ᑖᒻᓇ ᐅᓂᑉᑳᖅᑐᐊᖅ GOBA-ᒥᒃ ᐅᖃᐅᓯᓕᒃ ᖃᐅᒪᓂᐅᕗᖅ ᓄᓇᐅᑉ ᐊᑭᐊᓂ. ᑕᐃᑉᑯᐊ cancer-ᖃᓚᐅᖅᑐᑦ, cancer-ᒥᓪᓗ, cancer-ᖃᕈᖕᓂᐊᖅᑐᓪᓗ Fort Good Hope-ᒥ ᓄᓇᑦᓯᐊᒥ. Melinda Laboucan-ᐅᕗᖓ, Fort Good Hope-ᒥᐅᑕᐅᕗᖓ. ᑖᒻᓇ GOBA ᐅᖃᐅᓯᑉᑎᖕᓂᒃ ᑐᑭᓕᒃ ᖃᐅᒪᓂᖅ ᓄᓇᐅᑉ ᐊᑭᐊᓂ. ᐱᓕᕆᐊᕆᔭᖅᐳᓪᓗ ᑖᑉᑯ ᐃᓕᓐᓂᐊᖅᑎᓱᐊᖅᖢᒋᑦ ᓂᕆᑦᓯᐊᕐᓂᕐᒥᒃ, ᒥᖅᑲᐃᔭᕐᓂᕐᒥᒃ, ᐊᒻᒪᓗ ᐃᑲᔪᖅᑎᒌᑦᓯᐊᕐᓂᕐᒥᒃ ᑕᐃᑉᑯᐊ counselling-ᓄᑦ, ᐊᒻᒪᓗ cancer-ᖃᕈᖕᓂᐊᖅᓯᒪᔪᓄᓪᓗ. ᐃᓚᒌᓂᓪᓗ ᐃᑲᔪᖅᑐᐃᓱᐊᖅᐳᒍᑦ ᑕᒪᑦᓱᒥᖓ ᒥᒃᓵᓄᑦ. ᑖᑉᑯᐊᓗ ᐱᓕᕆᖃᑎᒋᔭᕗᑦ 18-ᖑᔪᑦ ᐊᓐᓂᐊᖅᑐᓕᕆᔨᓂᙶᖅᑐᓂᒃ ᐊᒻᒪᓗ ᐅᓇᓖᑦ ᑲᑎᒪᔨᖁᑎᖏᓐᓂᒃ. ᓇᒻᒥᓂᕐᒥᒡᓗ ᐱᓕᕆᕝᕕᓖᑦ ᐊᒻᒪᓗ Guam-ᖏᓪᓗ ᓄᓇᑦ ᐊᒻᒪᓗ ᓂᐅᕕᕐᕕᐅᑉ ᐃᓱᒪᑖᑦ. ᓄᓇᓕᖁᑎᑉᑎᖕᓂ ᐱᕚᓪᓕᖁᔨᔪᓂᒃᑕᐅᖅ ᐃᑲᔪᖅᑐᐃᓱᐊᖅᑐᓂᒃ counselling-ᓂᒃ. Cancer-ᒥᑦ ᐋᑦᕿᒃᑕᐅᓯᒪᔪᓂᒃ ᐱᖃᖅᐳᒍᑦ ᐃᓐᓇᕐᓂᒃ ᐊᒻᒪᓗ ᒪᒃᑯᒃᑐᓂᒃ ᐊᒻᒪᓗᑦᑕᐅᖅ ᑭᑐᒥᐊᓄᑦ ᐱᕚᓪᓕᖁᔨᔪᓂᒃ ᓄᓇᓕᒋᔭᑉᑎᖕᓂ ᐃᓚᐅᔫᓪᓗᐊᖅᑐᑦ cancer ᒥᒃᓵᓄᑦ. ᑲᑎᒪᓗᒃᑖᖅᖢᑕ ᐱᓱᖃᑎᒌᕙᓚᐅᖅᐳᒍᑦ. ᒪᓗᕆᓕᖓᔪᓂᒡᓗ ᐱᓕᕆᐊᖃᓚᐅᖅᐳᒍᑦ. ᐸᐅᕐᖓᖅᓯᐅᖅᖢᑕ ᐃᖢᐊᖅᓴᐅᑎᓕᖕᓂᒡᓗ ᐸᐅᕐᖓᖅᓯᐅᖃᓚᐅᖅᐳᒍᑦ. ᑕᐃᒪ ᓄᓇᒧᐊᖅᖢᑕ ᑲᑎᖅᓱᐃᕙᓚᐅᖅᐳᒍᑦ ᐸᐅᕐᖓᕐᓂᒃ ᐊᒻᒪᓗ ᑖᑉᑯᐊ ᐸᐅᕐᖓᑦ ᓇᐅᑦᓯᐅᒪᑎᒋᓕᓚᐅᖅᐸᕗᑦ ᑖᑉᑯᐊ ᐊᑐᕈᐊᖁᑉᓗᒋᑦ counselling-ᓄᑦ. ᐸᐅᕐᖓᖅᓯᐅᖅᑎᓗᑕ ᐃᓕᓐᓂᐊᒻᒫᖅᐸᓚᐅᖅᐳᒍᑦ ᐃᓐᓇᕆᔭᑉᑎᖕᓂᑦ ᐸᐅᕐᖓᖅᓯᐅᖃᑎᒋᒐᑉᑎᒍ. ᐃᓐᓇᕆᔭᖅᐳᓪᓗ ᐅᓂᑉᑳᖅᑐᐊᖅᐸᓚᐅᖅᐳᑦ ᖃᓄᐃᓕᐅᖅᐸᓚᐅᕐᒪᖔᑕ ᖃᖓᓴᕐᓂᑕᓂᒃ Mackenzie River-ᒥ. ᐃᖢᐊᖅᓴᐅᑎᓂᒃ ᐅᖃᐅᓯᖃᖅᐸᓚᐅᖅᑐᑦ. ᓱᓇᓪᓗ ᓈᒻᒪᖕᒪᖔᑕ ᐊᒻᒪᓗ ᖃᓄᖅ ᐸᐅᕐᖓᖅᓯᐅᒐᐅᕙᖕᒪᖔᑕ ᐊᒻᒪᓗ ᖃᓄᖅ ᐃᖢᐊᖅᓴᐅᑎᓕᐅᓱᕐᒪᖔᑕ ᐊᒻᒪᓗ ᖃᓄᖅ ᓇᐅᑦᓯᐅᒪᑎᒋᓇᔭᕐᒪᖔᑉᑎᒍ ᐅᖃᐅᑎᕙᓚᐅᖅᐹᑎᒍᑦ. ᑖᒻᓇ ᐱᐅᔫᕗᖅ. ᑖᒻᓇᓗ ᐱᓱᖕᓂᕆᕙᒃᑕᕗᑦ ᖁᕕᐊᒋᕙᒃᐸᕋ. ᐸᐅᕐᖓᖅᓯᐅᒥᐊᙱᑦᑐᑎᑦ ᑭᓯᐊᓂ ᐃᓕᓐᓂᐊᖅᐸᓪᓕᐊᔪᑎᑦ ᐊᒻᒪᓗ ᐱᖃᐃᔭᒻᒫᖅᖢᑎᓪᓗ. ᐅᐊᔭᙵᐃᓐᓇᖅᐳᑎᓪᓗ ᐱᖃᐃᔭᒻᒫᖅᖢᑎᓪᓗ. ᓄᓇᒥᓗ ᓂᐸᐃᑦᑑᕗᖅ. ᐅᓚᐱᖅᓴᐅᑕᖃᖅᖢᓂᓗ ᑐᓵᕗᑎᓪᓗ ᖁᐸᓄᐊᓂᒃ ᐊᒻᒪᓗ 6-ᓂᒃ ᑐᓵᕗᑎᑦ ᐊᒻᒪᓗ ᐊᓄᕆᒥᒃ ᓱᓇᓗᒃᑖᓂᒃ ᑐᓵᕗᑎᑦ. ᐆᒪᔪᑦᑑᑉᓗᓂᓗ ᓴᙱᔫᕗᖅ. ᐃᖢᐊᖅᓴᐅᑎᓂᒡᓗ ᐸᐅᕐᖓᕐᓂᓗ ᐳᑯᓗᐊᓂᒃᑳᖓᑉᑕ ᐱᕚᓪᓕᖅᑐᓂᒃ ᑕᑯᕙᒃᐳᒍᑦ. ᖁᕕᐊᓱᒃᑐᒥᐊᑦᑐᐊᓂᒃ ᑕᑯᕙᒃᐳᒍᑦ ᓱᓇᓂᒃ ᐊᒡᒋᑦᓯᓂᐊᕐᒪᖔᑕ ᐱᕚᓪᓕᕈᑕᐅᔪᒃᓴᓂᒃ. ᐊᐃᓐᓇᖅᓯᔭᕌᖓᓪᓗ ᓯᑕᒪᑦ ᐃᑲᕋ ᐊᓂᒍᐊᓂᒃᑳᖓᑕ ᐊᐃᓐᓇᖅᓯᓕᕌᖓᓪᓗ ᐅᖃᖅᐸᒃᐳᑦ, ᐋ, ᑕᒫᓃᑐᐃᓐᓇᒃᑲᓐᓂᕈᐊᖅᑐᖓ ᑭᓯᐊᓂ ᐊᐃᔭᕆᐊᖃᕋᒥ ᐃᓚᒃᑲ ᑲᒪᒋᔭᕆᐊᖃᕋᑉᑭᑦᑕᐅᖅ. ᑕᑯᕙᒃᐳᑎᓪᓗ ᐱᕚᓪᓕᖅᑐᓂᒃ. Wind, you hear everything, just, it's so alive out there and it's so powerful. When we come back from our medicine or our berry picks, you see a difference in them. You see how they're excited for what they have and what they're gonna be bringing home. And you see a big difference. You see a big change in them, and they're just, when it comes time to coming home after 4 hours of picking, they're just like, "Ah, I just wanna stay out here a little bit longer, but I have to get home. I gotta attend to my family." And so you see a big difference. ᖃᓄᕐᓕ ᑐᑭᓯᐅᒪᕕᐅᒃ ᓄᓇᖃᖅᑳᖅᑐᕕᓃᑦ ᐃᓕᓐᓂᐊᕐᓂᖏᓐᓄᑦ? ᓱᓕᔪᒥᒃ ᑐᑭᓯᐊᓗᑎᒃ ᓇᑭᙶᕐᒪᖔᖅᐱᑦ. ᐱᒻᒪᕆᐅᕗᕐᓗ ᖃᐅᔨᒪᑉᓗᓂ ᓇᑭᙶᕐᒪᖔᑉᑕ, ᐊᒻᒪᓗ ᓄᓇᓕᒋᔭᑉᑎᖕᓂ ᐃᓕᓐᓂᐊᕐᓂᕆᔭᑉᑎᖕᓂ. ᐊᒥᓱᐃᖅᖢᑕᓕ ᐃᓄᖁᑎᕗᑦ ᐅᐊᔭᖅᑕᐅᑦᑕᓚᐅᖅᐳᑦ. ᑕᒫᓃᓕᕋᑉᑕᓗ ᐅᐊᔭᕈᖕᓃᓕᑕᐃᓐᓇᖅᖢᑕ. ᑐᑭᓯᐅᒪᑉᓗᒋᓪᓗ ᐃᓄᖁᑎᕗᑦ ᖃᓄᕐᓗ ᐃᓅᕙᓚᐅᕐᒪᖔᑉᑕ ᑐᑭᓯᐅᒪᑉᓗᒍᓗ ᕿᓚᐅᑦᑕᕐᓂᕆᔭᖅᐳᑦ ᐃᓕᖅᑯᓯᕆᔭᖅᐳᓪᓗ. ᓄᓇᒥᐅᑕᐅᑎᓪᓗᒋᑦ ᐊᓐᓇᒃᑐᕐᓂᑰᖕᒪᑕ ᑖᕙᓂ. ᒥᓗ ᑕᐃᓐᓇᐃᓕᐅᖅᐳᒍᑦ ᓱᓕ ᐊᒻᒪᓗ ᑖᒻᓇ ᐱᒻᒪᕆᐅᕗᖅ. ᓴᙱᔫᑉᓗᓂᓗ. Today we're still surviving, and that definitely, you can say there's a lot of power in that. ᖃᓄᕐᓕ ᑕᐅᑐᖅᑰᖅᐱᑦ ᓄᓇᖃᖅᑳᖅᑐᕕᓃᑦ ᐃᓕᓐᓂᐊᕐᓂᖏᓐᓂᒃ 10 ᐅᑭᐅᑦ ᖄᖏᖅᓯᒪᓕᖅᐸᑕ? ᑕᑯᔪᒪᕗᖓᓕ ᓄᓇᖅᑲᑎᕗᑦ ᒪᒃᑯᖕᓂᖅᓴᓇᒡᓛᑦ ᐃᖢᐊᖅᓴᐅᑎᓕᐅᕐᓗᑎᒃ ᓄᓇᒧᐊᕐᓗᑎᒡᓗ ᐳᑯᓗᒡᓗᑎᒡᓗ. ᑐᑭᓯᐅᒪᒻᒫᕐᓗᑎᒃ ᐳᑯᓗᒃᑳᖓᒥ ᐃᖢᐊᖅᓴᐅᑎᓂᒃ ᐅᒃᐱᕐᓇᖅᑕᖃᕐᒪᑦ ᑕᐃᑲᓂ. ᐳᑯᓗᒥᐊᙱᑦᑐᑎᑦ, ᑐᑭᓯᐅᒪᒻᒫᕐᓗᑎᑦ, ᐅᒃᐱᕐᓇᖃᒻᒫᕐᓗᑎᑦ ᐃᖢᐊᖅᑲᐅᑦ ᒥᒃᓵᓄᑦ, ᐃᖢᐊᖅᑲᐅᑦ ᐃᓕᖕᓂᒃ ᐃᑲᔪᕐᓂᐊᕐᒪᑦ. ᑕᒪᒃᑯᓂᖓ ᐱᖃᙱᒃᑯᕕᑦ ᐃᒥᖅᑐᐃᓐᓇᖅᑐᑎᑦ ᐃᒥᒐᓕᐅᒐᒃᓴᒥᒃ. ᐊᖏᔫᕗᕐᓗ ᐳᑯᓗᒃᑳᖓᕕᑦ ᐃᖢᐊᖅᑲᐅᑎᓂᒃ, ᐃᖢᐊᖅᑲᐅᓪᓗ ᐃᒡᕕᓪᓗ ᐱᓕᕆᖃᑎᒌᒃᑲᑉᑎᒃ. ᐅᐱᒋᑐᕋᐅᓗᓯ ᑭᓯᐊᓂ. ᒪᒃᑯᖕᓂᖅᓴᐃᑦ ᑕᒪᑦᓱᒥᖓ ᑐᑭᓯᐅᒪᔭᕆᐊᓖᑦ. ᖃᐅᔨᒪᔭᓕᕆᐊᖃᖅᐳᓪᓗ ᓄᓇᒥᒃ ᐱᓕᕆᖃᑎᖃᖅᐸᖕᒪᑕ. ᓄᓇ ᐃᓕᖕᓂᒃ ᒥᐊᓂᖅᓯᔪᒃᓴᐅᖕᒪᑦᑕᐅᖅ. ᑭᓯᐊᓂᑉᑕᐅᖅ ᓄᓇ ᒥᐊᓂᕆᕙᙱᑕᕗᑦ. ᑭᓯᐊᓂ ᐅᐱᒋᓕᕐᓗᒍ ᓄᓇ ᑖᒻᓇ ᐱᒻᒪᕆᐅᕗᖅ. ᓴᙱᔫᑉᓗᓂᓗ. ᑕᑯᕗᖓᓗ ᐃᓕᓐᓂᐊᕐᓂᕆᔭᖅᐳᑦ ᐃᓕᖅᑯᓯᕗᓪᓗ ᐃᓕᓐᓂᐊᕐᕕᑉᑎᖕᓂ ᐃᓕᓐᓂᐊᕈᑕᐅᔪᑦ. ᐃᓕᖅᑯᓯᕗᑦ ᑕᐃᑲ ᑕᑯᕙᑦ. ᑕᐃᑯᖓᓗ ᐃᑎᕈᕕᑦ ᑕᑯᓂᐊᖅᐳᑎᑦ ᑐᐱᕐᒥᒃ. ᑕᑯᓂᐊᖅᐳᑎᓪᓗ ᖃᓄᖅ ᐃᖢᐊᖅᑲᐅᑎᓕᐅᓲᕐᒪᖔᑕ, ᖃᓄᕐᓗ ᐊᓐᓇᒃᑐᐃᕙᖕᒪᖔᑕ ᓄᓇᒥ. ᑐᔪᕐᒥᒡᕕᓕᖕᓂ ᐃᓕᓐᓂᐊᕆᐊᖅᐸᓚᐅᖅᑐᑦ ᖃᓄᐃᓕᐅᒐᐅᓚᐅᕐᒪᖔᑕ ᐊᒻᒪᓗ ᖃᓄᖅ ᓇᖏᖅᑐᐃᓐᓇᕐᒪᖔᑉᑕ. ᓴᙱᔫᑐᐃᓐᓇᕋᑉᑕᓗ. ᑕᒡᕙᑎᐊᓐᓇ ᑕᑯᓂᐊᖅᐳᑎᑦ 10 ᐅᑭᐅᑦ ᐊᓂᒍᖅᓯᒪᓕᖅᐸᑕ. You're gonna see the history of residential school and what it did to our people and how today we are still standing, how today we are still strong. So all that, that's what we're gonna see in 10 years.